ᐊᓯᐅᓯᖃᒡᒋᖅ ᐃᖃᓗᓐᓂ ᑕᑯᑦᓴᐅᑲᐃᓐᓇᓯᒻᒥᔪᖅ ᐅᕙᖓ ᐃᓕᓴᐱ ᑕᐃᕕᑎ. ᑕᐃᒪᐃᓛᒃ ᑕᒫᓂ ᐃᖃᓗᓐᓂ ᒪᕐᕈᐊᖅᑎᖅᓱᓂ ᐃᑯᐊᓘᔪᖃᑲᐃᓐᓇᖃᑦᑕᓚᐅᕐᒪᑦ ᑕᑉᐱᓐᓇ ᐃᓪᓗᐊᓗᒃ ᑕᐅᓇᙵᑦ ᐊᑖᓂᒃ ᐱᒋᐊᖅᑐᒥᓂᐅᓪᓗᓂ ᑕᐃᒫᒃ ᐃᑭᑦᑐᐊᓘᑲᓴᓚᐅᕐᒥᒻᒪᑦ. ᑭᓯᐊᓂᓕᑕᐅᖅ ᑕᕝᕙᓂ ᐃᖃᓗᓐᓂ ᑖᓐᓇ ᑕᐃᒪᐃᓚᐅᖅᑎᓪᓗᒍ ᒫᓐᓇ ᐸᓖᓯᒃᑯᓐᓄᑦ ᖃᐅᔨᓴᖅᑕᐅᔪᖅ. ᐊᒻᒪᑦᑕᐅᖅ ᐱᖓᑦᓯᐅᑎᓪᓗᒍ ᑖᓐᓇ ᐃᓪᓗ ᓇᒻᒥᓂᕆᔭᐅᔪᖅ ᐃᖃᓗᓐᓂ Rick Guimond-ᒧᑦ ᑕᐃᒪ ᐃᑭᓕᕐᓂᓚᐅᕐᒥᒻᒪᑦ. ᑖᓐᓇᒎᖅ ᐃᓘᓐᓇᓂᓕ ᐃᓗᐊ ᓱᕋᓚᐅᖅᑐᖅ ᑖᒃᑯᐊᓕ ᐃᓪᓗᑉ ᓴᐅᓂᖏᑦ ᑕᐃᒪ ᐋᖅᑭᒋᐊᕐᓗᒋᑦ ᐊᑐᒃᑲᓐᓂᕋᑦᓴᐅᕙᓪᓚᐃᒋᐊᖏᑦ ᑕᐃᒪᐃᓕᔾᔪᑕᐅᓯᒪᓪᓗᓂ ᒫᓐᓇᒧᑦ. ᐊᒻᒪᑦᑕᐅᖅ ᓱᓕ ᑖᓐᓇ ᐃᒫᒎᖅ ᐱᔮᖅᑯᑕᐅᙱᑦᑐᒥᒃ ᐃᑭᑦᑐᒥᓂᐅᒋᐊᖓ ᑕᐃᒪᐃᓕᔾᔪᑕᐅᓯᒪᔪᖅ. ᑕᐃᒪᐃᓛᒃ ᑕᒪᒃᑯᐊ ᑭᒃᑯᑐᐃᓐᓇᐃᑦ ᑕᐅᓗᖓ ᖃᓪᓗᓈᑦ ᓄᓇᖓᓐᓄᑦ ᑕᐃᒪ ᐊᐅᓪᓚᕆᐊᖃᓰᓲᒍᒻᒥᒻᒪᑕ ᓘᑦᑖᓄᑦ ᑕᒫᓂ ᑕᑯᔭᐅᓚᐅᕋᓗᐊᖅᓱᑎᒃ ᑕᐅᓄᙵᖁᔭᐅᔭᕋᐃᒐᒥᒃ. ᑭᓯᐊᓂᑦᑕᐅᖅ ᑕᐃᒪ ᑖᓐᓇ ᖃᐅᔨᒐᔪᐃᑦᑖᓗᕗᓂᓛᒃ ᑕᐃᒪᐃᑦᑐᒥᒃ ᖃᐅᔨᓚᐅᖅᓯᒪᙱᒻᒪᕆᒃᑲᑦᑕ ᑕᒫᓂ ᐃᓄᐃᑦ ᓄᓇᖓᓐᓂ ᑖᓐᓇ ᑕᐅᓄᙵᖅᑕᐅᒋᐊᖃᓕᓚᐅᕐᒥᔪᖅ. ᑖᓐᓇ ᐱᔾᔪᑎᒋᓪᓗᒍ ᐅᖃᓕᒪᖃᑎᒋᓚᐅᖅᑕᕗᑦ ᐊᔾᔨᓕᐅᕆᔨᒋᖃᑦᑕᖅᑕᕗᑦ ᑕᕝᕙᓂ IBC-ᒃᑯᓐᓂ ᐊᒻᒪᑦᑕᐅᖅ ᖃᒡᒋᕐᒥᒃ ᐋᖅᑭᑦᓱᐃᔨᒋᔭᕗᑦ Henry Naulaq. ᖃᓪᓗᓈᓄᑦ ᐅᓪᓗᒥ ᐊᐅᓪᓚᓚᖓᔪᖅ ᐆᒪᔪᖁᑎᒐ ᖃᓪᓗᓈᓕᑐᑦ ᑐᓗᓂᕋᖅᑕᐅᔪᖅ. ᑕᐅᓄᖓ ᓘᑦᑖᒃᑯᓕᐊᕈᓯᓚᖓᔭᕋ ᒫᓂ ᐃᖃᓗᓐᓂ ᐆᒪᔪᓕᕆᔨᖅᑕᖃᙱᒻᒪᑦ ᐃᖃᓗᓐᓂ ᓇᓂᓯᒍᓐᓇᙱᓐᓇᒪ ᑕᐅᓄᖓ ᖃᓪᓗᓈᓄᑦ ᐊᐅᓪᓚᖅᓯᓚᖓᔭᕋ ᐅᓪᓗᒥ. ᖃᓄᖅ ᐅᓇ ᐋᓐᓂᐊᔪᖅ? ᐋᓐᓂᐊᙱᑦᑑᒐᓗᐊᖅ ᐃᔨᖏᑦ ᐳᕕᑦᑑᒃ. ᐄ, ᓇᐅᒃ. ᑕᒡᒐ. ᖃᓄᖅ ᐅᐃᒍᓐᓇᙱ? ᐅᐃᒍᓐᓇᙱᑦᑐᖅ ᐃᓛ ᐳᕕᓪᓚᕆᒻᒪᑎᒃ. ᐃᓛᒎᖅ ᐃᒪᖓ ᐱᐅᙱᓗᐊᖃᑦᑕᕐᖓᑦ ᐊᓯᔾᔨᓐᓇᖃᑦᑕᕐᓇᒍᓗ ᐱᐅᙱᓕᓯᒪᔪᐃᑦ ᐃᔨᖏᑦ. ᐃᓛ ᐳᕕᑐᐃᓐᓇᖅᑑᒐᓗᐊᖅ. ᐅᓇ ᐊᕐᓇᕕᐊᖓᐃ? ᐄ, ᐅᓇ ᐊᕐᓇᖅ. ᑕᐃᒪ ᖃᐅᔨᒪᒻᒥᔭᐃᑦ? ᐄ, ᕿᒥᕐᕈᐊᖅᑖᓚᐅᖅᓯᒪᒐᒪ, ᐃᓛ ᐅᖃᓕᒫᖅᑖᓚᐅᖅᓯᒪᒐᒪ ᑕᒪᒃᑯᐊ ᒥᑦᓵᓄᑦ ᓈᒪᑦᓯᐊᖅᑐᐃᑦ, ᖃᓄᖅ ᐋᓐᓂᐊᒐᓚᒻᒪᖔᑕᓘᓐᓃᑦ, ᖃᓄᖅ ᖃᐅᔨᓴᐅᑎᒐᓚᐃᑦ ᓱᓇᐅᒐᓗᐊᕐᒪᖔᑕ, ᒪᑯᓄᖓ ᐆᒪᔪᕈᓗᓐᓄᑦ, ᑕᐃᒪᐃᑦᑐᓄᑦ. ᐅᓇ ᐊᓪᓛᑦ ᐱᓱᕋᔮᖃᑎᒋᓲᕆᒻᒥᔭᐃᑦ? ᐄ, ᐱᓱᕋᔮᖃᑎᒋᓚᐅᖅᓯᒪᔭᕋ ᑭᓯᐊᓂ ᑎᒍᒥᐊᖏᓐᓇᖅᑐᒍ, ᓱᒃᑲᐃᑦᑐᕕᙶᓗᒻᒪᑕ ᑎᒍᒥᐊᖏᓐᓇᖅᑐᒍ ᐳᓛᕆᐊᖅᑎᖃᑦᑕᖅᑕᕋ ᒫᓂ ᐃᖃᓗᓐᓂ. ᒫᓐᓇᓕ ᐅᓄᖔᓗᒃ ᐊᐅᓪᓚᓚᖓᓯᔪᖅ? ᐄ, ᒫᓐᓇᓕ ᑕᐅᓄᖓ ᐊᐅᓪᓚᖅᑎᑕᐅᓚᖓᔪᖅ, ᐃᓛ ᐱᓯᒪᔭᐅᓚᖓᔪᖅ, ᖃᐅᔨᒪᔭᓐᓄᑦ ᑕᐃᓐᓇᒎᖅ ᖃᐅᔨᒪᔭᖃᕐᖓᑦ, ᐃᓛ ᐆᒪᔪᓕᕆᕐᒥᒃ ᑕᐅᓇᓂ. ᑕᒡᒐ ᐴᑦᓵᓗᐊᖓ ᐅᓇ? ᐄ, ᐅᓇ ᐴᕆᓚᖓᔭᖓ ᑕᐅᓄᖓᓕᖅᑲ ᑕᒡᒐ, ᐃᒪᖃᒐᓛᑦᑐᓂ ᒪᑐᓯᒪᐃᓐᓇᓚᖓᔪᖅ, ᖃᐅᒪᖃᓚᖓᔫᒐᓗᐊᖅ ᐆᒥᖓ. ᑖᖅᓯᐅᔾᔮᙱᑦᑐᕈᓘᒐᓗᐊᖅ. ᐄ, ᑖᖅᓯᐅᔾᔮᙱᑦᑐᖅ ᑕᐅᓄᖓᓕᒫᖅ. ᐅᓇ ᐹᑎᓕᒧᑦ ᐋᖅᑭᑦᓯᒪᔪᖅ? ᐄ, ᑖᓐᓇ ᓴᓇᔪᐊᖅᑲᐅᔪᖅ ᐅᓪᓗᒥ ᑕᒡᒐ ᐊᑐᓚᖓᔭᖓ ᑕᐅᓄᖓ ᐊᐅᓪᓚᓕᕈᓂ. ᒪᑐᓯᒪᐃᓐᓇᓚᖓᔪᖅ ᑕᐅᓄᖓ ᒪᑐᐃᑦᑕᐅᔾᔮᙱᑦᑐᖅ, ᑕᑯᔭᐅᒍᒪᒐᓗᐊᖅᑲᑦ ᓂᐱᔪᖅᓯᒪᓚᖓᔪᖅ. ᐄ, ᐅᓇ ᐊᓂᖅᑕᕆᕕᒋᑦᑕᖓ ᑕᒡᒐᑦᑕᐅᖅ ᒫᓂ ᓯᓚᑖᓂ ᐊᑎᖏᑦ. ᐄ. ᐅᑯᐊ ᐊᓂᖅᑕᕐᕕᖏᒃ. ᐅᓇ ᐊᑎᖓ, ᒍᕇᓂ. ᐊᑎᕈᓯᖓ ᓇᐅᓪᓚᐅᒐᒪ ᒍᕇᓂ ᓇᐅᓪᓚᖅ. ᖃᓄᖅ ᑎᑭᑭᐊᖅ ᑕᐅᓇᓃᓛᖅᑐᖅ ᖃᐅᔨᒪᙱᑦᑐᖓ, ᑕᐃᒃᑯᐊ ᐃᖅᑲᓇᐃᔭᖃᑎᕗᑦ ᑕᐅᓇᓂ ᐅᖃᐅᑎᓯᒪᔫᒐᓗᐊᑦ ᐊᑯᓂᐅᔾᔮᕙᓪᓚᐃᙱᑦᑑᒐᓗᐊᕉᖅ ᖃᓄᐃᓕᖓᓚᖓᔪᒃᑭᐊᖅ, ᑖᑦᓱᒥᖓ ᑲᒪᔪᐃᑦ. ᐄ, ᑖᓐᓇ ᐃᓛ ᑕᐃᒪ ᒍᕇᓂ ᑕᐃᒪ ᖃᓄᐃᒍᓐᓃᖁᒐᓗᐊᕆᕙᕗᑦ ᒫᓐᓇᒫᒃᑯᑦ ᐊᒻᒪᑦᑕᐅᖅ ᐃᖃᓗᓐᓄᑦ ᐅᑎᑦᓯᐊᓛᖁᓪᓗᒍ. ᑕᐃᒪ ᐃᓛ ᑕᒫᓂ ᐱᓇᓱᐊᕈᓯᕆᔭᑦᑎᓐᓂ ᑕᒪᒃᑯᓄᖓ ᐃᓚᒌᑦᓯᐊᓂᕐᒧᑦ ᐱᓇᓱᐊᕈᓯ ᐃᓕᖓᑎᑕᐅᓚᐅᕐᒪᑦ ᑕᒪᓐᓇ ᑲᔪᓯᖁᑐᐃᓐᓈᕋᓗᐊᕆᕙᕗᑦ ᐊᒻᒪᑦᑕᐅᖅ ᑕᒫᓂ ᐱᓇᓱᐊᕈᓯᐅᑉ ᓄᙳᐊᓂ ᐃᓕᑦᓯᓂᒃ ᖃᓄᐃᖁᔨᓐᓇᑕ. ᐃᓘᓐᓇᑕ IBC-ᒃᑯᓐᓂ ᐃᖅᑲᓇᐃᔭᖅᑐᒍᑦ ᐃᓕᑦᓯᓐᓂᒃ ᑕᐃᒪ ᖁᕕᐊᓱᖁᔨᓂᐊᕋᓗᐊᕆᕗᒍᑦ ᑕᒪᓐᓇ ᐱᓇᓱᐊᕈᓯᖅ ᑕᐃᒪ ᓇᒡᒐᔾᔭᐅᒥ ᕿᑲᕐᓇᐅᓛᕐᒪᑦ ᖁᔭᓕᕕᐅᓂᕋᖅᑕᐅᔪᖅ ᑕᐃᒪ ᑖᓐᓇ ᑕᕝᕙᓂ ᓇᓗᓇᐃᖅᓯᒪᓂᐊᓕᕐᒥᒻᒪᑦ. ᓇᑯᕐᒦᒃ ᑕᐅᑐᑲᐃᓐᓇᖅᑐᓯ, ᑕᕝᕙᐅᕗᓯ ᐃᖃᓗᓐᓂᒃ.